ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓴ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓴ ꓔꓯ ꓧꓪꓸ ꓧꓪ ꓠꓬꓲꓸ ꓠꓬꓲ 10 ꓦ ꓟ 9 ꓠꓬꓲ 2025 ꓘꓳꓼ ꓠꓽ ꓡꓲ ꓠꓬꓲ ꓗꓪ ꓣꓳ ꓐꓴ ꓠ ꓡꓳꓸ ꓪ ꓠꓹ ꓟ ꓓ-ꓪꓵ ꓠꓬ ꓪꓴ-ꓢ ꓶꓼ ꓓꓳ ꓫꓱꓹ ꓓꓳ ꓗꓴꓽ ꓗ ꓠꓯ ꓔꓲ ꓒ ꓪ ꓔꓲ ꓢꓷꓸ ꓙ ꓟꓳ ꓙ ꓘꓶꓽ ꓙꓵꓻ ꓠꓲꓹ ꓚꓱꓹ ꓒꓶꓻˍ ꓟ ꓐꓰ ꓡꓲ-ꓢꓴ ꓡꓲ ꓒꓲꓼ ꓚꓱꓹ ꓟꓴꓽ ꓖꓪ ꓡꓰ ꓫꓴ ꓐꓴ ꓔꓯ ꓣꓳ ꓐꓴ ꓠ ꓡꓳꓸ ꓪ ꓓꓴ ꓥꓳ꓿ ꓓ-ꓪꓵ ꓠꓬ ꓔꓲ ꓒ ꓓꓳ-ꓟꓲ-ꓠꓲ ꓖꓴꓽ ꓔ ꓗꓪ ꓐꓰ ꓚ ꓟꓸ ꓖꓶ ꓡ ꓟ ꓪꓴ-ꓢ ꓶꓼ ꓓꓳ ꓫꓱꓹ ꓓꓳ ꓔꓯ ꓣꓳ ꓐꓴ ꓠ ꓡꓳꓸ ꓓꓴ ꓬꓲ ꓡꓯ꓿ ꓢꓲ ꓒꓽ ꓠꓯ ꓗꓪ ꓮꓽ ꓙꓵ ꓢꓴ ꓔꓯ ꓧꓪꓸ ꓧꓪ ꓠꓬꓲꓸ ꓠꓬꓲ ꓠꓬ ꓢꓲ ꓒꓽ ꓬꓰ-ꓢꓴ ꓡꓰ ꓠꓴ ꓪꓽ ꓪꓽ ꓘꓳ ꓡꓳ ꓐꓯˍ ꓟ ꓠꓽ ꓕꓲ ꓧꓪꓹ ꓤ ꓐꓱ ꓶ ꓟꓽ ꓥ꓿ ꓟꓽ ꓠꓽ ꓟꓽ ꓠꓽ ꓘꓴ ꓠꓹ ꓟ ꓥꓳ꓿ ꓟꓽ ꓠꓽ ꓟꓽ ꓠꓽ ꓬꓰ ꓓꓴ ꓥꓳ ꓐꓰ ꓐꓯˍ ꓟ ꓖꓶˍ ꓟ ꓟꓸ ꓟꓲ ꓝꓲ ꓗꓪ ꓐꓰ ꓣꓳ ꓦ ꓫꓵ ꓪꓽ ꓣꓳ ꓓꓴ ꓥꓳ꓿ ꓟꓸ ꓟꓲ ꓝꓲ ꓠꓬ ꓡꓴꓽ ꓘꓹ ꓕꓳ ꓶ 11 ꓕꓱ 5 ꓝꓲ ꓗꓪ ꓐꓰ 13 ꓝꓲ ꓗꓪ ꓟ ꓥꓳ꓿ ꓟꓸ ꓟꓲ ꓝꓲ ꓬꓲ ꓕꓲ ꓟꓳꓻ ꓠꓬ ꓕꓱ ꓡꓱ ꓥꓳ꓿ ꓢꓲ ꓒꓽ ꓬꓰ-ꓢꓴ ꓠꓬ ꓔꓯ ꓥꓳ ꓣꓱꓽ ꓢꓲ ꓠꓬꓲ ꓕꓱ ꓡꓱ ꓐꓰ ꓐꓯˍ ꓟ ꓖꓶˍ ꓡꓳ꓿ ꓡ ꓞꓳ ꓕꓲ ꓣꓳ ꓙꓳˍ ꓡꓳ꓿ ꓬꓲ ꓔꓯ ꓦꓲ ꓢꓲ ꓟ ꓟꓲ ꓙꓳˍ ꓡꓳ꓿ ꓤ ꓠꓱ ꓤ ꓟꓲ ꓙꓳˍ ꓡꓳ꓿ ꓬꓲ ꓪꓽ ꓕꓲ ꓦꓲ ꓡꓱꓸ ꓠꓬ ꓬꓲꓼ ꓔ ꓗꓷꓳ꓿ ꓦꓬꓼ ꓔꓱꓹ ꓫꓱꓸ ꓙꓳˍ ꓕꓲ ꓑ ꓗꓪ ꓬꓲ ꓛꓳꓽ ꓒꓯꓹ ꓕꓲ ꓣꓳ ꓠꓬ ꓬꓲ ꓔꓬ ꓗꓪ ꓡ ꓢꓲ ꓛꓳꓽ ꓒꓯꓹꓳ꓾ ꓥꓪ ꓔꓯ ꓑ ꓑ ꓮꓸ ꓔꓲꓸ ꓤ ꓖꓶ ꓡꓯ ꓐꓰ ꓔꓲꓹˍ ꓟ ꓥꓳ꓿ ꓖꓳ ꓕꓯ ꓡ ꓞꓳ ꓖꓳ ꓕꓲ ꓣꓳ ꓠꓬ ꓬꓲ ꓛꓳꓽ ꓒꓯꓹ ꓔꓯ ꓛꓳꓽ ꓒꓯꓹꓳ꓾ ꓥꓪ ꓬꓲꓼ ꓔ ꓗꓳ꓾ ꓥꓪ ꓦꓲ ꓢꓴ ꓟꓲ ꓬꓲꓼ ꓔ ꓗꓳ꓾ ꓦꓬꓼ ꓘꓶꓽ ꓟꓲ ꓚꓱꓸ ꓗꓳ꓾ ꓦꓬꓼ ꓔꓱꓹ ꓫꓱꓸ ꓟꓲ ꓙꓳˍ ꓡꓳ꓿ ꓠꓴ ꓬꓲꓼ ꓙꓰ ꓦꓯ ꓢ ꓖꓶ ꓕꓯ ꓢꓲ ꓥꓪ ꓠꓴ ꓔꓯ ꓖꓶˍ ꓥꓳ ꓐꓰ ꓐꓯ ꓖꓶˍ ꓡꓳ꓿ ꓖꓳ ꓕꓯ ꓠꓬ ꓬꓲ ꓛꓳꓽ ꓒꓯꓹ ꓒ ꓠꓬ ꓡ ꓞꓳ ꓒ ꓖꓳ ꓕꓲ ꓣꓳ ꓔꓯ ꓛꓳꓽ ꓒꓯꓹꓳ꓾ ꓥꓪ ꓔꓯ ꓫꓱꓸ ꓤ ꓡꓯ꓾ ꓥꓪ ꓔꓯ ꓑ ꓑ ꓮꓸ ꓔꓲꓸ ꓤ ꓖꓶ ꓡꓯ꓾ ꓥꓪ ꓦꓲ ꓗꓪ ꓠꓶꓽ ꓧꓪ ꓡ ꓠꓬꓲ ꓬꓲ ꓔꓯ ꓖꓶ ꓤ ꓓꓴ ꓟꓽ ꓙꓳ꓿ ꓖꓳ ꓟ ꓑꓶꓸ ꓓꓴ ꓥꓪ ꓔꓯ ꓑ ꓑ ꓮꓸ ꓔꓲꓸ ꓤ ꓖꓶ ꓡꓯ ꓐꓰ ꓟꓽ ꓠꓽ ꓟꓽ ꓠꓽ ꓓꓰꓽˍ ꓡꓳ꓿ ꓖꓳ ꓕꓯ ꓠꓬ ꓡ ꓞꓳ ꓖꓳ ꓕꓲ ꓣꓳ ꓠꓬ ꓥꓪ ꓬꓲ ꓔꓯ ꓟꓽ ꓖꓶ ꓠꓬ ꓬꓲ ꓥꓪ ꓔꓯ ꓕꓲ ꓦꓬꓼ ꓡꓱꓸ ꓓꓰꓽˍ ꓥꓳ꓿ ꓖꓳ ꓟ ꓑꓶꓸ ꓓꓴ ꓥꓪ ꓬꓲ ꓔꓯ ꓖꓶ ꓗꓷ ꓠꓬ ꓕꓲ ꓟ ꓠꓽ ꓠꓽ ꓡꓰ ꓓꓴ ꓥꓳ ꓐꓰ ꓐꓯ ꓢꓲ ꓖꓶ ꓗꓷ ꓟ ꓥꓳ꓿ ꓠꓲꓹ ꓠꓵ ꓟ ꓬꓲꓼ ꓠꓬꓲ ꓤ ꓐꓴ꓾ ꓠꓬꓲꓸ ꓠꓬꓲ ꓢꓲ ꓒꓽ ꓬꓰ-ꓢꓴ ꓥ ꓟꓲ ꓣꓳ ꓔꓯ ꓟꓽ ꓠꓽ ꓟꓽ ꓠꓽ ꓓꓰꓽ ꓠꓹ ꓟ ꓥꓳ꓿ ꓧꓶꓸ ꓕꓯ ꓔꓯ ꓥꓳ ꓡꓰ ꓐꓰ ꓡ ꓞꓳ ꓒ ꓕꓲ ꓣꓳ ꓠꓬ ꓣꓱꓽ ꓞꓹ ꓟ ꓔꓯ ꓟꓽ ꓟꓶ ꓕ ꓑꓳꓸ ꓠꓬ ꓓꓰꓽ ꓓꓴ ꓥꓳ꓿ ꓖꓳ ꓕꓯ ꓓꓰꓽ ꓔꓯ ꓠꓬ ꓡ ꓞꓳ ꓖꓳ ꓕꓲ ꓣꓳ ꓠꓬ ꓦꓬꓼ ꓘꓶꓽ ꓟꓲ ꓚꓱꓸ ꓗꓳ꓾ ꓦꓬꓼ ꓔꓱꓹ ꓫꓱꓸ ꓟꓲ ꓙꓳˍ ꓡꓳ꓿ ꓬꓲ ꓪꓽ ꓕꓲ ꓦꓲ ꓡꓱꓸ ꓥ ꓟꓲ ꓬꓲꓼ ꓔ ꓗꓷ ꓟ ꓥ ꓟꓲ ꓟꓽ ꓠꓽ ꓟꓽ ꓠꓽ ꓓꓰꓽ ꓔꓯ ꓠꓽ ꓖꓳ ꓡ ꓞꓳ ꓖꓳ ꓕꓲ ꓣꓳ ꓠꓬ ꓬꓲ ꓛꓳꓽ ꓒꓯꓹ ꓒ ꓔꓯ ꓖꓶ ꓗꓷ ꓟ ꓡꓰ ꓐꓰ ꓠꓬꓲꓸ ꓠꓬꓲ ꓣꓳ ꓐꓹ ꓐ ꓪꓴ-ꓢ ꓠꓽ ꓣꓳ ꓟꓽ ꓓꓰꓽ ꓕꓯ ꓡꓰ ꓣꓳ ꓓꓰꓽ ꓠꓲꓹ ꓫꓵˍ ꓟ ꓔꓯ ꓣꓳ ꓞꓻ ꓡ ꓟ ꓔꓯ ꓬꓲ ꓖꓶ ꓓꓴ ꓥꓳ꓿ ꓕꓱ ꓟ ꓑꓶꓸ ꓓꓴ ꓣꓳ ꓐꓹ ꓐ ꓔꓯ ꓟꓽ ꓠꓽ ꓟꓽ ꓠꓽ ꓓꓰꓽ ꓠꓹ ꓟ ꓥꓳ ꓐꓰ ꓢꓲ ꓒꓽ ꓬꓰ-ꓢꓴ ꓣꓳ ꓔꓯ ꓟꓸ ꓖꓶ ꓔꓬ ꓟ ꓥꓳ꓿ ꓕꓱ ꓟ ꓡꓰ ꓟꓽ ꓞꓲ ꓢꓲ ꓒꓽ ꓬꓰ-ꓢꓴ ꓠꓬ ꓣꓳ ꓔꓯ ꓟꓽ ꓠꓽ ꓟꓽ ꓠꓽ ꓓꓰꓽ ꓐꓰ ꓐꓯ ꓟ ꓠꓬ ꓣꓳ ꓟꓶ ꓠꓲꓹ ꓫꓵˍ ꓟ ꓮꓽ ꓙꓵ ꓔꓯ ꓓꓰꓽ ꓓꓴ ꓐꓱ ꓟꓽ ꓥ꓿ ꓕꓱ ꓟ ꓡꓰ ꓟꓽ ꓥ꓿ ꓣꓳ ꓟꓽ ꓠꓽ ꓟꓽ ꓠꓽ ꓓꓰꓽ ꓡꓳ ꓐꓯ ꓟ ꓠꓬ ꓣꓳ ꓠꓬ ꓪꓴ-ꓢ ꓐꓰ ꓟꓽ ꓠꓽ ꓟꓽ ꓠꓽ ꓠꓶꓽ ꓡꓰ ꓟ ꓔꓯ ꓐꓯ ꓫꓵꓽ ꓥ ꓡꓳ꓿ ꓪꓴ-ꓢ ꓔꓯ ꓮꓽ ꓘꓶꓸ ꓓꓰꓽ ꓮꓽ ꓘꓶꓸ ꓣꓳ ꓠꓬ ꓪꓴ-ꓢ ꓐꓰ ꓮꓽ ꓘꓶꓸ ꓠꓶꓽ ꓡꓰ ꓟ ꓥꓳ꓿ ꓐꓹ ꓐ ꓪꓴ-ꓢ ꓥ ꓟꓲ ꓣꓳ ꓔꓯ ꓕꓱ ꓡꓱ ꓐꓰ ꓠꓲꓹ ꓫꓵˍ ꓟ ꓑꓶꓸ ꓓꓴ ꓣꓳ ꓐꓰ ꓒ ꓕꓲ ꓔꓬ ꓠꓲꓹ ꓫꓵˍ ꓟ ꓑꓶꓸ ꓓꓴ ꓟꓽ ꓠꓽ ꓟꓽ ꓠꓽ ꓓꓰꓽ ꓓꓴ ꓥ ꓟꓲ ꓕꓱ ꓡꓱ ꓐꓰ ꓪꓽ ꓘꓴ ꓘꓶꓽ ꓬꓰ ꓝꓲˍ ꓟ ꓥꓳ ꓐꓰ ꓣꓳ ꓔꓯ ꓟꓸ ꓖꓶ ꓔꓬ ꓟ ꓥꓳ꓿ ꓝꓮꓲ ꓕꓲ ꓙꓲꓽ ꓟ ꓠꓬ ꓣꓳ ꓦ ꓡꓱ ꓢꓴ ꓟꓬꓽ ꓠꓬꓲ ꓠꓬ ꓪꓴ-ꓢ ꓔꓯ ꓙꓵꓻ ꓡꓳ꓿ ꓪꓴ-ꓢ ꓔꓯ ꓓꓰꓽ ꓔꓯ ꓠꓽ ꓪꓴ-ꓢ ꓣꓳ ꓔꓯ ꓖꓶˍ ꓡꓳ ꓐꓰ ꓥ ꓟꓲ ꓙꓵꓻ ꓡꓳ꓿ ꓣꓳ ꓦ ꓡꓱ ꓢꓴ ꓔꓯ ꓙꓵꓻ ꓠꓲꓹ ꓮꓽ ꓘꓶꓸ ꓙꓳˍ ꓡꓳ꓿ ꓖꓳ ꓡꓱ ꓐꓯ ꓥ ꓟꓲ ꓕꓲ ꓙꓰ ꓞꓹ ꓡ ꓟ ꓠꓬ ꓣꓳ ꓦ ꓡꓱ ꓢꓴ ꓮꓽ ꓙꓵ ꓠꓬ ꓠꓲꓹ ꓟ ꓟꓽ ꓫꓵ꓿ ꓪꓴ-ꓢ ꓠꓬ ꓣꓳ ꓔꓯ ꓢ ꓖꓶ ꓕꓯ ꓖꓶˍ ꓥꓳ ꓐꓰ ꓜꓽ ꓖꓶ ꓔ ꓟ ꓡꓯꓼ ꓢꓴ ꓓꓽ ꓟ ꓔꓯ ꓜꓽ ꓖꓶ ꓔ ꓟ ꓠꓬ ꓣꓳ ꓠꓬ ꓠꓲꓹ ꓟ ꓟꓽ ꓫꓵ꓿ ꓖꓳ ꓟ ꓑꓶꓸ ꓓꓴ ꓣꓳ ꓠꓬ ꓣꓳ ꓠꓲꓹ ꓫꓵˍ ꓟ ꓔꓯ ꓠꓲꓹ ꓞꓹ ꓟꓶ ꓠꓹ ꓟ ꓡꓰ ꓣꓳ ꓓꓰꓽˍ ꓕꓯ ꓪꓴ-ꓢ ꓠꓬ ꓕꓱ ꓟ ꓕꓯꓽ ꓢꓲ ꓪꓴꓽˍ ꓟ ꓔꓯ ꓜꓽ ꓖꓶ ꓔꓬ ꓟ ꓕꓲ ꓑꓹ ꓗꓪ ꓠꓬ ꓣꓳ ꓠꓬ ꓠꓲꓹ ꓟ ꓟꓽ ꓫꓵ꓿ ꓠꓲꓹ ꓟ ꓟꓽ ꓫꓵ ꓟ ꓑꓶꓸ ꓓꓴ ꓠꓬꓲ ꓣꓳ ꓠꓬ ꓜꓽ ꓖꓶ ꓔ ꓟ ꓓꓽ ꓟ ꓔꓯ ꓥ ꓟꓲ ꓣꓳ ꓟꓽ ꓟꓶ꓿ ꓣꓳ ꓠꓲꓹ ꓞꓹ ꓓꓰꓽ ꓔꓯ ꓟ ꓥ ꓟꓲ ꓣꓳ ꓟꓽ ꓟꓶ꓿ ꓕꓱ ꓟ ꓑꓶꓸ ꓓꓴ ꓠꓲꓹ ꓠꓵ ꓟ ꓬꓲꓼ ꓠꓬꓲ ꓤ ꓐꓴ ꓠꓬꓲꓸ ꓠꓬꓲ ꓪꓴ-ꓢ ꓡꓰ ꓣꓳ ꓔꓯ ꓜꓽ ꓖꓶ ꓔꓬ ꓟ ꓣꓱꓽ ꓛꓰ ꓡꓯꓼ ꓢꓴ ꓓꓽ ꓟ ꓐꓱ ꓶ ꓠꓬ ꓣꓳ ꓠꓬ ꓪꓴ-ꓢ ꓔꓯ ꓙꓵꓻ ꓠꓲꓹ ꓗꓪ ꓐꓰ ꓠꓲꓹ ꓟ ꓫꓵ ꓠꓹ ꓟ ꓥꓳ꓿ ꓪꓴ-ꓢ ꓠꓬ ꓮꓽ ꓞꓯꓹ ꓥ ꓟꓲ ꓣꓳ ꓐꓱ ꓶ ꓟꓽ ꓧ ꓟ ꓟꓽ ꓓꓵꓽ ꓙ꓿ ꓣꓳ ꓐꓱ ꓶ ꓓꓽ ꓪꓴꓸ ꓧ ꓟ ꓔꓯ ꓡꓰ ꓬꓲ ꓜꓽ ꓖꓶ ꓔꓬ ꓟ ꓥꓳ꓿ ꓕꓱ ꓟ ꓔꓯ ꓣꓳ ꓙꓵꓻ ꓢꓲ ꓠꓬꓲ ꓣꓳ ꓠꓲꓹ ꓟ ꓫꓵ ꓢꓲ ꓠꓬꓲ ꓟꓽ ꓠꓽ ꓟꓽ ꓠꓽ ꓓꓰꓽˍ ꓥꓳ ꓐꓯ ꓠꓬ ꓧꓶꓸ ꓕꓯ ꓔꓯ ꓥꓳꓽ ꓗꓪ ꓞꓳ ꓒꓯꓹ ꓖꓴ ꓕꓲ ꓣꓳ ꓡꓰ ꓠꓬꓲ ꓟꓶ ꓟ ꓕꓲ ꓡꓰ ꓠꓬꓲꓸ ꓟꓲ ꓣꓳ ꓮꓽ ꓐꓽ ꓐꓹ ꓐ ꓪꓴ-ꓢ ꓠꓱ ꓠꓲꓹ ꓢꓲ ꓒꓽ ꓠꓬ ꓣꓳ ꓐꓱ ꓟꓽ ꓖꓶ ꓠꓹ ꓟ ꓟꓽ ꓬꓰ꓿ ꓮ ꓕꓯ ꓥ ꓟꓲ ꓖꓶ ꓠꓹ ꓟ ꓥꓳ꓿ ꓕꓱ ꓟ ꓑꓶꓸ ꓓꓴ ꓠꓬꓲꓸ ꓠꓬꓲ ꓣꓳ ꓠꓬ ꓪꓴ-ꓢ ꓔꓯ ꓟꓽ ꓠꓽ ꓟꓽ ꓠꓽ ꓪꓽ ꓘꓴ ꓕꓯ ꓪꓴ-ꓢ ꓐꓰ ꓣꓳ ꓐꓰ ꓟꓽ ꓠꓽ ꓟꓽ ꓠꓽ ꓠꓶꓽ ꓡꓰ ꓟ ꓥꓳ꓿ ꓕꓱ ꓡꓱ ꓠꓶꓽ ꓡꓰ ꓕꓯ ꓠꓽ ꓪꓴ-ꓢ ꓜꓽ ꓖꓶ ꓔ ꓟ ꓣꓱꓽ ꓛꓰ ꓡꓯꓼ ꓢꓴ ꓓꓽ ꓟ ꓠꓬ ꓕꓲ ꓠꓬꓲ ꓙꓳ ꓠꓬ ꓣꓳ ꓐꓱ ꓶ ꓥꓳ꓿ ꓟꓴꓽ ꓗꓪ ꓗꓴꓷꓼ ꓡꓯꓼ ꓢꓴ ꓥ ꓟꓲ ꓣꓳ ꓐꓱ ꓶ ꓥꓳ꓿ ꓕꓱ ꓕꓲ ꓑ ꓗꓪ ꓠꓬ ꓔꓲ ꓒ ꓪ ꓔꓲ ꓢꓷꓸ ꓙ ꓟꓳ ꓙ ꓘꓶꓽ ꓔꓯ ꓢꓲ-ꓢꓲ-ꓡꓲ-ꓬ ꓓꓴ ꓗꓪ ꓐꓰ ꓙ ꓟꓸ ꓖꓶ ꓡ ꓥꓳ꓿ ꓙ ꓟ ꓔꓲ ꓒꓳꓹ ꓗꓪ ꓢꓰ ꓕꓳ ꓠꓹ ꓟ ꓔꓲ ꓒ ꓪ ꓔꓲ ꓡꓲ ꓣꓳ ꓢꓲ ꓡꓲ ꓡꓲ ꓢꓰ ꓗꓷ ꓔ ꓟ ꓕꓲ ꓠꓽ ꓡꓲ ꓕꓲ ꓠꓽ ꓠꓽ ꓦꓲ ꓠꓬꓲ ꓘꓴ ꓞꓲ ꓞꓳ ꓐꓴ ꓐꓰ ꓢꓲ ꓡꓲ ꓗꓪ ꓟ ꓮꓲ-ꓙꓲ-ꓡꓲ-ꓢꓴ ꓪ ꓘꓴ ꓙꓰ ꓗꓪ ꓔꓲ ꓒ ꓪ ꓔꓲ ꓡꓲ ꓟꓽ ꓔꓱꓹ ꓟ ꓗꓶꓸ ꓔ ꓟ ꓐꓰ ꓪꓰ-ꓢ ꓔꓬ ꓟ ꓕꓱ ꓟꓲ ꓠꓲ ꓗꓪ ꓠꓬ ꓔꓱꓹ ꓔꓱꓹꓼ ꓐꓰ ꓔꓬ ꓟ ꓫꓸ ꓕꓱ ꓟ ꓟꓬꓱꓽ ꓬꓰ ꓟ ꓠꓬ ꓟꓬꓽ ꓠꓬꓲ ꓒꓴˍ ꓡꓳ꓿ ꓠꓲꓹ ꓟ ꓟꓽ ꓦꓶ ꓠꓹ ꓟ ꓚꓲ ꓫꓬꓹ ꓢꓴ ꓡꓰ ꓐꓰ ꓟꓽ ꓫꓬꓹ ꓟ ꓮ ꓡꓲ ꓘꓶꓻ ꓡꓶꓽ ꓓꓳ ꓓꓳ ꓜꓳꓽ ꓡ ꓥ ꓟꓲ ꓔꓱꓹˍ ꓟ ꓗꓪ ꓐꓰ ꓡꓰ ꓔꓬ ꓢꓲ ꓠꓴ ꓠꓲꓹ ꓔꓯ ꓣꓱꓽ ꓢꓲ ꓙ ꓫꓱꓽ ꓠꓹ ꓟ ꓐꓱ ꓶ ꓢꓲ ꓒꓽ ꓬꓰ-ꓢꓴ ꓡꓰ ꓘꓴ ꓔ ꓟ ꓥ ꓡꓳ꓿ ꓪꓽ ꓘꓴ ꓜꓲꓼ ꓡ ꓢꓴ 2005 ꓦ ꓣꓳ ꓟꓽ ꓞꓲ ꓜꓲꓼ ꓡ ꓟ ꓠꓯꓼ ꓠꓯꓼ ꓟꓲ ꓢ ꓪꓽ ꓘꓴ ꓢꓲ ꓘꓴ ꓫꓵꓽ ꓢꓴ ꓢꓲ ꓤ ꓐꓯ ꓐꓰ ꓜꓲꓼ ꓡꓰ ꓘꓪ ꓟꓽ ꓙꓲ ꓗꓪ ꓢꓲ ꓒꓽ ꓬꓰ-ꓢꓴ ꓬꓲ ꓬꓰ ꓟ ꓟꓬꓱꓽ ꓠꓬ ꓢꓲ ꓪꓰ ꓚꓱꓹ ꓡꓰ ꓐꓰ ꓟꓽ ꓥ꓿ ꓟꓲ ꓠꓯ ꓔꓯ ꓔꓽ ꓔꓳꓹ ꓢꓲ ꓠꓬꓲ ꓛꓳ ꓫꓱꓽ ꓠꓹ ꓔ ꓟ ꓐꓶ ꓓꓴ ꓢꓲ ꓒꓽ ꓬꓰ-ꓢꓴ ꓬꓲ ꓠꓯꓸꓼ ꓗꓪ ꓛꓳ ꓫꓱꓽ ꓢꓴ ꓠꓬ ꓫꓬꓻ ꓙꓲ ꓟꓳ ꓙꓲ ꓓꓴ ꓔꓳꓹ ꓢꓴ ꓡ ꓟ ꓥ ꓡꓳ꓿ ꓖꓳ ꓟ ꓡꓰ ꓐꓰ ꓢꓲ ꓒꓽ ꓬꓰ-ꓢꓴ ꓬꓲ ꓧꓪꓽ ꓖꓳ ꓓꓱ ꓢꓯꓼ ꓟꓬ ꓖꓶ ꓗꓷ ꓟ ꓪꓴ-ꓢ ꓐꓯ ꓘꓶ ꓥ ꓟ ꓔꓱꓹ ꓜꓳꓽˍ ꓟ ꓠꓴ ꓠꓲꓹ ꓪꓴ-ꓢ ꓓꓳꓽ ꓔꓯ ꓧꓳꓽ ꓔꓯꓹ ꓖꓶ ꓡ ꓢꓴ ꓔꓯ ꓣꓳ ꓢꓲ ꓫꓸ ꓙꓵˍ ꓟ ꓓꓶꓽˍ ꓟ ꓡꓯꓼ ꓐꓳ ꓔꓶꓸ ꓓꓴ ꓗꓪ ꓕꓯꓼ ꓓꓶ ꓖꓶ ꓥꓪ ꓡꓰ ꓙꓳˍ ꓡꓳ꓿ ꓕꓱ ꓢꓲ ꓒꓽ ꓬꓰ-ꓢꓴ ꓡꓰ ꓖꓶ ꓡ ꓟ ꓠꓴ ꓠꓲꓹ ꓔꓱꓹˍ ꓟ ꓕꓱ ꓟ ꓗꓪ ꓐꓰ ꓙ ꓫꓱꓽ ꓢꓴ ꓥ ꓟ ꓬꓲ ꓪꓴꓸ ꓟ ꓙꓲ-ꓢꓴ ꓢꓲ ꓤ ꓐꓴ ꓥ ꓟꓲ ꓢꓲ ꓒꓽ ꓬꓰ-ꓢꓴ ꓡꓰ ꓐꓰ ꓫꓸ ꓙꓵ ꓟꓶ ꓙ ꓟ ꓔꓳ ꓜꓳꓽ ꓡꓰ ꓟ ꓥꓳ꓿ ꓮ ꓟꓶ ꓜꓶ ꓕꓲ ꓒꓳꓹ ꓗꓪ ꓐꓰ ꓕꓽ ꓔꓳ ꓓꓴ ꓬꓲ ꓡꓯ ꓢꓯꓼ ꓕꓴ ꓓꓴ ꓬꓲ ꓡꓯ ꓣꓳ ꓔꓯ ꓫꓸ ꓙꓵ ꓟꓶ ꓙꓲ ꓓꓴ ꓮ ꓟꓬ ꓛꓲ ꓔꓳ ꓜꓳꓽ ꓠꓹ ꓟ ꓬꓲ ꓔꓬ ꓥ ꓟꓲ ꓙꓲˍ ꓟ ꓚꓱꓹ ꓬꓲ ꓔꓬ ꓟ ꓔꓯ ꓕꓽ ꓠꓽ ꓡꓲ ꓡꓰ ꓢꓯꓼ ꓕꓴ ꓠꓹ ꓟ ꓥ ꓡꓳ꓿ ꓕꓱ ꓟ ꓐꓶ ꓓꓴ ꓢꓲ ꓒꓽ ꓬꓰ-ꓢꓴ ꓡꓰ ꓘꓴ ꓔ ꓟ ꓥ ꓡꓳ꓿ ꓠꓲꓹ ꓟ ꓟꓽ ꓦꓶ ꓠꓹ ꓟ ꓮ ꓡꓲ ꓫꓵꓽ ꓫꓸ ꓓꓴ ꓔꓳ ꓜꓳꓽ ꓡ ꓥ ꓟꓲ ꓔꓱꓹˍ ꓟ ꓗꓪ ꓐꓰ ꓠꓴ ꓠꓲꓹ ꓔꓯ ꓔꓬ ꓓꓴ ꓬꓲ ꓡꓯ ꓕꓱ ꓔꓬ ꓟ ꓔꓯ ꓕꓶꓻ ꓞꓹ ꓟ ꓠꓬ ꓛꓲ ꓫꓬꓹ ꓢꓴ ꓐꓴ ꓙꓵꓻ ꓠꓲꓹ ꓐꓱ ꓶ ꓢꓯꓼ ꓟꓬ ꓖꓶ ꓗꓷ ꓢꓲ ꓢꓷꓸ ꓙ ꓟꓳ ꓙ ꓗꓷ ꓟ ꓥ ꓡꓳ꓿ ꓣꓳ ꓥ ꓟꓲ ꓬꓲ ꓪꓽ ꓠꓯꓸꓼ ꓗꓪ ꓐꓰ ꓔꓯ ꓢꓲ ꓣꓳ ꓠꓹ ꓟ ꓥ ꓡꓳ꓿ ꓪꓴ-ꓢ ꓔꓯ ꓠꓲꓹ ꓪꓴꓽ ꓪꓴꓽ ꓡꓰ ꓢꓷꓸ ꓙ ꓟꓳ ꓙ ꓓꓴ ꓬꓲ ꓡꓯ ꓪꓴ-ꓢ ꓔꓯ ꓕꓶꓻ ꓞꓹ ꓟ ꓙꓵꓻ ꓠꓲꓹ ꓗꓪ ꓐꓰ ꓙꓵꓽ ꓓꓴ ꓬꓲ ꓡꓯ ꓐꓰ ꓪꓽ ꓘꓴ ꓜꓲꓼ ꓡ ꓢꓴ ꓐꓴ ꓔꓯ ꓔꓲ ꓒ ꓪ ꓔꓲ ꓡꓰ ꓢꓯꓼ ꓖꓶ ꓗꓷ ꓟ ꓥ ꓡꓳ꓿ ꓕꓱ ꓕꓲ ꓑ ꓗꓪ ꓠꓬ ꓙꓵꓻ ꓠꓲꓹ ꓚꓱꓹ ꓒꓶꓻ ꓟ ꓚꓱꓹ ꓔꓯ ꓔꓲ ꓒ ꓙꓳ-ꓢꓯꓸ ꓛꓳꓽ ꓔ ꓗꓪ ꓐꓰ ꓚ ꓟꓸ ꓖꓶ ꓡ ꓥꓳ꓿ ꓬꓲꓼ ꓤ ꓠꓬꓲ ꓤ ꓐꓴ ꓕꓱ ꓕꓲ ꓠꓽ ꓪꓴ-ꓢ ꓟꓸ ꓟꓲ ꓟꓸ ꓖꓶ ꓗꓪ ꓠꓬ ꓝꓴꓲ ꓬꓸ ꓡꓯ ꓝꓴꓲ ꓬꓸ ꓡꓯ ꓕꓲ ꓚꓱꓹ ꓐꓯ ꓠꓬ ꓝꓴꓲ ꓥ ꓡꓯ ꓐꓰ ꓣꓳ ꓘꓴ ꓜꓲ ꓞꓳ ꓠꓯꓸ ꓘꓳ ꓗꓪ ꓐꓯ ꓔꓬ ꓟ ꓠꓬ ꓮꓸ ꓫꓵ ꓬꓲ ꓢꓲ ꓥ ꓡ ꓐꓯ ꓟ ꓚꓱꓹ ꓔꓯ ꓠ ꓠꓹ ꓓꓴ ꓬꓰ ꓡꓯ꓿ ꓧꓶꓸ ꓕꓯ ꓝꓴꓲ ꓐꓯ ꓟ ꓮꓸ ꓫꓵ ꓥ ꓡ ꓐꓯ ꓟ ꓔꓯ ꓣꓳ ꓡꓳꓸ ꓠꓬꓲ ꓡꓯ꓿ ꓝꓴꓲ ꓐꓰ ꓐꓯ ꓟ ꓠꓬ ꓪꓴ-ꓢ ꓔꓯ ꓣꓳ ꓒꓳꓹ ꓔꓳꓹˍ ꓟ ꓪꓴ-ꓢ ꓔꓯ ꓟꓽ ꓠ ꓡꓳꓸˍ ꓟ ꓪꓴ-ꓢ ꓐꓰ ꓕꓲ ꓠꓲꓹ ꓕꓲ ꓪꓽ ꓔꓬ ꓟ ꓗꓪ ꓐꓰ ꓣꓳ ꓠꓬ ꓧꓹ ꓙꓰ ꓟ ꓚꓱꓹ ꓥ ꓡꓳ꓿ ꓕꓱ ꓟ ꓡꓰ ꓐꓰ ꓣꓳ ꓝꓴꓲ ꓙꓰ ꓗꓷ ꓕꓯ ꓣꓳ ꓠꓬ ꓚꓲ ꓛꓬ ꓘꓴ ꓜꓲ ꓞꓳ ꓗꓪ ꓐꓰ ꓥ ꓟꓲ ꓶꓽ ꓤ ꓗꓷ ꓶ ꓡꓰˍ ꓡꓳ꓿ ꓧꓪꓽ ꓖꓳ ꓓꓱ ꓕꓲ ꓒꓳꓹ ꓗꓪ ꓠꓶꓽ ꓓ ꓥ ꓟꓲ ꓠꓲꓹ ꓟ ꓠꓬ ꓶꓽ ꓤ ꓗꓷ ꓶ ꓡꓰ ꓟ ꓚꓱꓹ ꓥ ꓡꓳ꓿ ꓖꓳ ꓡꓱ ꓠꓬꓲ ꓣꓳ ꓝꓴꓲ ꓗꓪ ꓐꓰ ꓓꓵꓽ ꓙꓽ ꓒꓳꓹ ꓬꓲꓼ ꓡ ꓐꓰ ꓐꓯˍ ꓕꓯ ꓠꓲꓹ ꓟ ꓒꓳꓹ ꓬꓲꓼ ꓡ ꓐꓰ ꓐꓯˍ ꓕꓯ ꓪꓴ-ꓢ ꓖꓽ ꓖꓶˍ ꓟ ꓚꓱꓹ ꓔꓯ ꓧꓪ ꓠꓹ ꓟ ꓡꓰ ꓟꓽ ꓞꓲ꓿ ꓘꓴ ꓜꓲ ꓞꓳ ꓘꓳ ꓠꓯꓸ ꓘꓳ ꓗꓪ ꓐꓰ ꓝꓮꓲ ꓕꓲ ꓧꓪ ꓘꓳ ꓑ ꓡꓯꓽ ꓘꓳ ꓠꓹ ꓟ ꓠꓲꓹ ꓧꓳꓹ ꓫꓵꓽ ꓧꓳ ꓡꓰ ꓠꓹ ꓟ ꓣꓳ ꓬꓰ ꓠ ꓗꓹ ꓡꓳ꓿ ꓝꓴꓲ ꓔꓯ ꓮꓽ ꓟ ꓖꓽ ꓖꓶ ꓐ ꓡ ꓡ ꓥ ꓡꓳ꓿ ꓪꓴ-ꓢ ꓡꓰ ꓝꓴꓲ ꓔꓯ ꓖꓽ ꓖꓶ ꓐ ꓡ ꓡꓳ꓿ ꓪꓴ-ꓢ ꓕꓲ ꓣꓳ ꓡꓰ ꓝꓴꓲ ꓔꓯ ꓖꓽ ꓖꓶ ꓐ ꓡ ꓢꓴ ꓥ ꓡꓳ꓿ ꓢꓲ ꓒꓽ ꓬꓰ-ꓢꓴ ꓬꓲ ꓚꓲ ꓛꓬ ꓐꓯ ꓔ ꓡꓳ꓿ ꓡ ꓞꓳ ꓐꓰ ꓠꓬ ꓟꓴꓽ ꓗꓪ ꓟꓲ ꓠꓯ ꓙꓵꓽ ꓪ ꓮꓽ ꓙꓵ ꓙꓳˍ ꓟ ꓑꓶꓸ ꓓꓴ ꓬꓲ ꓠꓬ ꓮꓽ ꓟ ꓝꓴꓲ ꓔꓯ ꓥ ꓟꓲ ꓖꓽ ꓖꓶ ꓐ ꓡ ꓡꓳ ꓐꓰ ꓐꓯ ꓢꓲ ꓠꓬꓲ ꓟ-ꓘꓳ ꓕꓳ ꓶ 2 ꓕꓱ 5 ꓝꓲ꓾ ꓡꓴꓽ-ꓘꓹ ꓕꓳ ꓶ 7 ꓕꓱ 48 ꓝꓲ ꓗꓪ ꓐꓯ ꓔ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓬꓲ ꓫꓵꓽ ꓗꓪ ꓐꓰ ꓘꓳꓸ ꓓꓳ ꓗꓷ ꓟ ꓗꓪ ꓐꓰ ꓞꓳ ꓤ ꓮꓽ ꓙꓵ ꓔꓯ ꓚꓱꓸ ꓟꓶꓸ ꓟ ꓗꓪ ꓐꓰ ꓬꓲ ꓠꓬ ꓬꓲ ꓶꓼ ꓓꓳ ꓫꓱꓹ ꓓꓳ ꓖꓳ ꓟ ꓔꓯ ꓬꓲ ꓝꓲ ꓓꓴ ꓐꓴ ꓗꓪ ꓗꓪ ꓚꓳ ꓕꓲ ꓟꓵꓽ ꓕꓲ ꓫꓵꓻ ꓡꓱꓸꓼ ꓗꓪ ꓝꓲ ꓩꓴ ꓗꓷˍ ꓡꓳ꓿ ꓬꓲ ꓪꓽ ꓔꓯ ꓥ ꓟꓲ ꓙꓵꓽ ꓪ ꓖꓶ ꓖꓶˍ ꓡꓳ꓿ ꓬꓲ ꓪꓽ ꓓꓳ ꓙꓰ ꓢꓲ ꓠꓬꓲ ꓢꓲ ꓒꓽ ꓬꓰ-ꓢꓴ ꓚꓱꓹ ꓚ ꓟꓸ ꓖꓶ ꓠꓹ ꓟ꓾ ꓢꓲ ꓒꓽ ꓬꓰ-ꓢꓴ ꓕꓵꓼ ꓪꓽ ꓔꓯ ꓞꓳ ꓠꓹ ꓟ꓾ ꓢꓲ ꓒꓽ ꓬꓰ-ꓢꓴ ꓐꓯ ꓔ ꓟ ꓡꓰ ꓐꓰ ꓬꓲ ꓪꓽ ꓠꓬ ꓖꓼ ꓬꓰ ꓢꓲ ꓠꓬꓲ ꓢꓲ ꓒꓽ ꓬꓰ-ꓢꓴ ꓬꓲ ꓪꓽ ꓔꓯ ꓖꓶ ꓔ ꓟ ꓙꓵꓽ ꓪ ꓗꓪ ꓐꓰ ꓝꓴꓲ ꓖꓽ ꓖꓶ ꓠꓹ ꓟ ꓐꓱ ꓶ ꓢꓲ ꓒꓽ ꓬꓰ-ꓢꓴ ꓐꓯ ꓔ ꓟ ꓥ ꓡꓳ꓿ ꓖꓶ ꓡꓰ ꓠꓬꓲ ꓣꓳ ꓕꓱ ꓡꓱ ꓐꓰ ꓝꓴꓲ ꓬꓰ ꓗꓷ ꓗꓸ ꓠꓯꓸ ꓪꓴ-ꓢ ꓔꓯ ꓪꓴ-ꓢ ꓠꓯꓸ ꓘꓳꓽ ꓗꓪ ꓐꓰ ꓖꓽ ꓖꓶˍ ꓟ ꓟꓶ ꓠꓹ ꓟ ꓡꓰ ꓟꓽ ꓞꓲ꓿ ꓘꓴ ꓜꓲ ꓞꓳ ꓘꓳꓽ ꓠꓯꓸ ꓘꓳꓽ ꓗꓪ ꓥ ꓟꓲ ꓣꓳ ꓠꓬ ꓝꓮꓲ ꓕꓲ ꓧꓪ ꓠꓲꓹ ꓧꓳ ꓡꓰ ꓠꓹ ꓟ ꓬꓳꓸ ꓚꓰꓼˍ ꓡꓳ꓿ ꓝꓴꓲ ꓬꓰ ꓗꓷ ꓟ ꓑꓶꓸ ꓓꓴ ꓣꓳ ꓠꓬ ꓘꓴ ꓜꓲ ꓞꓳ ꓗꓪ ꓐꓰ ꓥ ꓟꓲ ꓗꓷ ꓶ ꓡꓰˍ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓬꓲ ꓙꓳˍ ꓟ ꓙꓵꓽ ꓪ ꓠꓬ ꓬꓲ ꓝꓲ ꓓꓴ ꓐꓴ ꓔꓯ ꓥ ꓟꓲ ꓖꓶ ꓔ ꓡꓳ꓿ ꓣꓳ ꓡꓰ ꓗꓪ ꓡꓳꓸ ꓟꓳˍ ꓐꓰ ꓐꓯˍ ꓕꓯ ꓟ-ꓕꓲ ꓕꓳ ꓶ 16 ꓕꓱ 19 ꓝꓲꓸ ꓗꓪ ꓠꓴ ꓠꓬ ꓒꓲ-ꓕꓱ ꓥ ꓡꓳ꓿ ꓠꓴ ꓔꓯ ꓟꓴꓽ ꓗꓪ ꓗꓴꓷꓼ ꓢꓳꓼ ꓥꓪ ꓖꓶˍ ꓥꓳ꓿ ꓠꓴ ꓡꓰ ꓞꓳ ꓔ ꓢꓴ ꓥꓪ ꓔꓯ ꓒꓳꓹ ꓠꓬ ꓞꓳ ꓔ ꓟ ꓟꓶˍ ꓥꓳ꓿ ꓠꓴ ꓡꓰ ꓒꓶꓻ ꓩꓴ ꓖꓶˍ ꓟ ꓔꓯ ꓠꓬ ꓒꓶꓻ ꓩꓴ ꓖꓶˍ ꓟ ꓟꓶˍ ꓥꓳ ꓐꓰ ꓐꓯ ꓔ ꓡꓳ꓿ ꓕꓱ ꓟ ꓠꓬ ꓢꓲ ꓒꓽ ꓬꓰ-ꓢꓴ ꓬꓲ ꓝꓲ ꓓꓴ ꓐꓴ ꓔꓯ ꓖꓶˍ ꓟ ꓕꓵꓼ ꓪ ꓥ ꓡꓳ꓿ ꓕꓱ ꓕꓵꓼ ꓪ ꓘꓳꓽ ꓠꓯꓸ ꓘꓳꓽ ꓗꓪ ꓝꓴꓲ ꓔꓯ ꓖꓽ ꓖꓶˍ ꓟ ꓥ ꓟꓲ ꓔꓬ ꓡꓳ꓿ ꓝꓴꓲ ꓔꓯ ꓒꓶꓻ ꓩꓴ ꓖꓶˍ ꓟ ꓙꓳꓽ ꓥ ꓟꓲ ꓔꓬ ꓔ ꓟ ꓥ ꓡꓳ꓿ ꓖꓳ ꓡꓱ ꓠꓬꓲ ꓗ-ꓕꓳ-ꓡꓲ ꓘꓳ ꓜꓲ ꓞꓳ ꓠꓬ ꓪꓴ-ꓢ ꓡꓰ ꓖꓶ ꓔ ꓟ ꓕꓵꓼ ꓪ ꓔꓯ ꓣꓴ ꓢꓲ ꓠꓬꓲ ꓝꓴꓲ ꓥ ꓖꓶˍ ꓟ ꓝꓴꓲ ꓬꓰ ꓖꓶˍ ꓟ ꓬꓰ ꓖꓶ ꓔꓬ ꓡꓳ꓿ ꓖꓳ ꓡꓱ ꓠꓬꓲ ꓣꓳ ꓠꓬ ꓔꓲ ꓒ ꓐꓴ ꓔꓬ ꓗꓪ ꓔꓲ ꓒ ꓐꓴ꓾ ꓔꓲ ꓒ ꓓꓽ ꓐꓴ ꓔꓬ ꓗꓪ ꓙꓰ ꓢꓲ ꓠꓬꓲ ꓝꓴꓲ ꓬꓰ ꓔꓬ ꓟ ꓥ ꓡꓳ꓿ ꓖꓳ ꓡꓱ ꓠꓬꓲ ꓣꓳ ꓝꓴꓲ ꓟꓽ ꓬꓰ ꓕꓯ ꓝꓴꓲ ꓟꓽ ꓥ ꓕꓯ ꓣꓳ ꓧꓶꓸ ꓕꓯ ꓓꓵꓽ ꓙꓽ ꓠ ꓔ ꓟ ꓠꓬ ꓣꓳ ꓠꓬ ꓝꓴꓲ ꓬꓰ ꓗꓷꓳ꓾ ꓣꓳ ꓠꓬ ꓛꓬ ꓗꓷꓳ꓾ ꓪꓴ-ꓢ ꓔꓯ ꓥ ꓟꓲ ꓘꓴ ꓜꓲ ꓞꓳ ꓔꓯ ꓥ ꓟꓲ ꓛꓬ ꓗꓷꓳ꓿ ꓖꓳ ꓡꓱ ꓠꓬꓲ ꓣꓳ ꓝꓴꓲ ꓬꓰ ꓗꓷ ꓗꓸ ꓠꓯꓸ ꓣꓳ ꓠꓬ ꓖꓽ ꓖꓶˍ ꓟ ꓟꓶ ꓢꓲ ꓠꓬꓲ ꓢꓲ ꓒꓽ ꓬꓲ-ꓢꓷ-ꓡꓰ ꓟ ꓠꓯꓸ ꓘꓳꓽ ꓗꓪ ꓖꓽ ꓖꓶˍ ꓟ ꓠꓯꓸ ꓘꓳꓽ ꓗꓪ ꓞꓲ ꓣꓳ ꓠꓲꓹ ꓒꓴ ꓗꓹ ꓞꓲꓽ ꓢꓲ ꓠꓬꓲ ꓙꓬꓽ ꓙꓬ ꓟ ꓦꓬꓼ ꓠꓬꓲ ꓗꓪ ꓞꓳ ꓙꓳ ꓠ ꓗꓹ ꓡꓳ ꓐꓯˍ ꓟ ꓕꓱ ꓟ ꓔꓯ ꓢꓷꓸ ꓠꓹ ꓟ ꓬꓳꓸ ꓚꓬ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓢꓲ ꓒꓽ ꓠꓯꓸ ꓗꓪ ꓙ ꓣꓳꓽ ꓟ ꓠꓲꓹ ꓟ ꓡꓰ ꓮꓽ ꓙꓵ ꓢꓴ ꓮ ꓕꓯ ꓥ ꓟꓲ ꓚꓲ ꓛꓬ ꓝꓴꓲ ꓔꓯ ꓬꓰ ꓐ ꓡ ꓢꓲ ꓠꓬꓲ ꓚꓲ ꓛꓬ ꓝꓴꓲ ꓔꓯ ꓥ ꓐ ꓡ ꓢꓲ ꓠꓬꓲ ꓢꓲ ꓡꓲ ꓡꓲ ꓐꓰ ꓢ ꓢ ꓡꓰ ꓐꓰ ꓘꓳ ꓖꓳ ꓐ ꓡ ꓝꓲ ꓐꓰ ꓪꓽ ꓘꓴ ꓙ ꓖꓶ ꓥꓳ ꓢ ꓥꓳ꓿ ꓕꓱ ꓕꓲ ꓑ ꓗꓪ ꓠꓬ ꓟꓸ ꓒ ꓓꓽ ꓣꓳ ꓦ ꓥꓪ ꓤ ꓓꓶ ꓡꓰ ꓚ ꓟꓸ ꓖꓶ ꓡ ꓟ ꓡꓲ ꓢꓴ ꓡꓲ ꓒꓲ ꓚꓱꓹ ꓔꓯ ꓠꓽ ꓡꓳ ꓓꓴ ꓠꓯ ꓬꓲꓼ ꓤ ꓠꓬꓲ ꓤ ꓐꓴ ꓮ ꓟꓶ ꓥꓪ ꓚꓲ ꓛꓬ ꓡꓰ ꓮꓽ ꓠꓱ ꓡꓲ ꓢꓴ ꓫꓵꓽ ꓤ ꓐꓴ ꓤ ꓟꓶ ꓚꓱꓹ ꓟ ꓗꓪ ꓥꓪ ꓚꓲ ꓛꓬ ꓬꓰ ꓠꓬꓲˍ ꓟ ꓡꓳꓸ ꓟꓳˍ ꓟ ꓚꓵꓸ ꓔ ꓟ ꓡꓲ ꓒꓲ ꓔꓯ ꓐꓱ ꓖꓶ ꓠꓲꓹ ꓫꓵˍ ꓡꓳ꓿ ꓮ ꓟꓶ ꓥꓪ ꓚꓲ ꓛꓬ ꓚꓵꓸ ꓔ ꓟ ꓠꓬ ꓟꓬꓽ-ꓟ ꓗꓴꓷꓼ ꓡꓳ ꓪꓴꓸ ꓘꓳ ꓡ ꓒꓶꓹ ꓘꓶꓸ ꓙꓬ ꓘꓳ ꓐꓴ ꓓꓯ ꓖꓳ ꓕꓲ ꓚꓳ ꓡꓳ ꓗꓪ ꓔꓬ ꓟ ꓡꓲ ꓢꓴ ꓫꓵꓽ ꓤ ꓐꓴ ꓬꓰ ꓔꓬ ꓛꓳ ꓔꓬ ꓟ ꓤ ꓟꓶ ꓚꓱꓹ ꓟ ꓡꓲ ꓒꓲ ꓥ ꓡꓳ꓿ ꓮ ꓟꓶ ꓣꓳ ꓡꓲ ꓢꓴ ꓫꓵꓽ ꓐꓴ ꓠꓬ ꓧꓶꓽ ꓟꓵꓽ ꓠꓴ ꓚ ꓟꓵꓽ ꓕꓲ ꓚꓳ ꓡꓳ ꓪ ꓐꓹ ꓕꓲ ꓚꓳ ꓡꓳ ꓝꓮꓲ ꓡꓳ ꓟꓲꓽ ꓟꓵꓽ ꓗ ꓡ ꓟꓵꓽ ꓗꓪ ꓔꓬ ꓢꓴ ꓐꓴ ꓤ ꓟꓶ ꓚꓱꓹ ꓟ ꓗꓪ ꓟꓽ ꓪꓽ ꓟ ꓮ ꓔꓲꓸ ꓔꓲꓸ ꓙꓳˍ ꓡꓳ꓿ ꓖꓳ ꓡꓱ ꓥ ꓟꓲ ꓬꓲ ꓔꓶ ꓙꓱꓽ ꓠꓬ ꓕꓲ ꓫꓵꓽˍ ꓡꓰ ꓥꓳ꓿ ꓮ ꓟꓶ ꓣꓳ ꓡꓲ ꓢꓴ ꓫꓵꓽ ꓤ ꓮꓽ ꓐꓽ ꓮ ꓟ ꓮ ꓬꓲꓼ ꓠꓬꓲ ꓤ ꓐꓴ ꓣꓳ ꓫꓵꓽ ꓗꓳꓹ ꓡꓳ ꓗꓪ ꓪꓴꓽ ꓓꓲ ꓡꓰˍ ꓟ ꓬꓲ ꓛꓲ ꓑ ꓟꓽ ꓙꓲ ꓟ ꓮꓽ ꓠꓱ ꓪꓴ-ꓢ ꓡꓰ ꓡꓲ ꓢꓴ ꓫꓵꓽ ꓔꓯ ꓖꓶ ꓔ ꓟ ꓡꓲ ꓒꓲ ꓔꓯ ꓮꓽ ꓠꓱ ꓮꓽ ꓒꓵꓽ ꓮ ꓑ ꓐꓴ ꓕꓲ ꓜꓶ ꓖꓳ ꓕꓲ ꓜꓶ ꓗꓪ ꓛꓳ ꓡꓳꓹ ꓬꓰˍ ꓟ ꓬꓰ ꓡꓳꓹ ꓬꓰˍ ꓟ ꓡꓲ ꓒꓲ ꓡꓲ ꓢꓴ ꓤ ꓟꓶ ꓚꓱꓹ ꓟ ꓗ ꓫꓵ ꓡꓲ ꓒꓲ ꓪꓴ-ꓢ ꓡꓰ ꓖꓶ ꓔ ꓟ ꓡꓲ ꓒꓲ ꓖꓴꓽ ꓙꓴꓽ ꓠꓲꓹ ꓫꓵ ꓕꓱ ꓟ ꓡꓲ ꓢꓴ ꓫꓵꓽ ꓮꓽ ꓙꓵ ꓢꓲ ꓙꓲꓽ ꓙꓳˍ ꓡꓳ ꓐꓰ ꓥꓪ ꓙꓲˍ ꓡꓳ꓿ ꓖꓳ ꓡꓱ ꓠꓬꓲ ꓥꓪ ꓚꓲ ꓛꓬ ꓠꓬ ꓡꓲ ꓒꓲ ꓕꓱ ꓟ ꓧꓪ ꓟꓲ ꓢꓲ ꓐꓱ ꓖꓶ ꓠꓲꓹ ꓫꓵˍ ꓡꓳ꓿ ꓮ ꓟꓶ ꓣꓳ ꓫꓵꓽ ꓤ ꓐꓴ ꓦ ꓡꓱ ꓚꓱꓹ ꓗꓪ ꓐꓰ ꓝꓮꓲ ꓚꓲ ꓛꓬ ꓔꓬ ꓟ ꓐꓶꓽ ꓒ ꓥꓳꓽ ꓡꓰ ꓛꓳ ꓢꓲ ꓫꓸ ꓕꓱ ꓢꓲ ꓡꓲ ꓢꓴ ꓡꓲ ꓒꓲ ꓡꓲ ꓢꓴ ꓥꓳꓽ ꓔꓯ ꓐꓶꓽ ꓞꓳ ꓡꓲ ꓒꓲ ꓣꓳ ꓡꓲ ꓣꓳ ꓥꓳꓽ ꓔꓯ ꓟꓵꓹ ꓡꓰ ꓝꓲꓳ ꓟ ꓙꓳˍ ꓡꓳ꓿ ꓮ ꓟꓶ ꓥꓪ ꓚꓲ ꓛꓬ ꓡꓰ ꓡꓲ ꓢꓴ ꓤ ꓟꓶ ꓚꓱꓹ ꓟ ꓡꓲ ꓒꓲ ꓔꓯ ꓬꓲ ꓪꓴꓸ ꓗꓪ ꓐꓰ ꓬꓲ ꓟꓶꓽ ꓗꓪ ꓛꓲ ꓐ ꓡ ꓟ ꓐꓯ ꓟꓸ ꓖꓶ ꓓꓴ ꓥꓳ꓿ ꓥꓳꓽ ꓡꓰ ꓓꓴ ꓙꓳˍ ꓠꓬ ꓬꓸ ꓖꓶ ꓡꓯ ꓢꓷꓸ ꓠꓲꓹ ꓖꓶ ꓡꓯ ꓫꓸ ꓟꓳ꓿ ꓮ ꓟꓶ ꓠꓴ ꓮꓽ ꓠꓱ ꓬꓲ ꓚꓰ ꓬꓲ ꓪꓴꓸ ꓗꓪ ꓟ ꓡꓲ ꓢꓴ ꓫꓵꓽ ꓤ ꓟꓶ ꓚꓱꓹ ꓟ ꓡꓲꓽ ꓒꓰꓼ ꓬꓲ ꓪꓴꓸ ꓔꓲꓽ ꓕꓱ ꓗꓪ ꓐꓰ 24 ꓕꓱ ꓗꓪ ꓛꓲ ꓥꓪ ꓐꓯ ꓙꓰˍ ꓥꓳ꓿ ꓕꓲ ꓕꓱ ꓗꓳꓸ ꓐꓳ ꓕꓲ ꓕꓱ ꓠ ꓡꓳꓸ ꓓꓴ ꓬꓰ ꓡꓯ꓿ ꓮ ꓟꓶ ꓥꓪ ꓚꓲ ꓛꓬ ꓡꓰ ꓮꓽ ꓠꓱ ꓡꓲ ꓢꓴ ꓫꓵꓽ ꓞꓳ ꓟꓳꓽ ꓕꓲ ꓞꓲꓼ ꓗꓪ ꓟ ꓡꓲꓽ ꓒꓰꓼ ꓔꓯ ꓪꓴꓸ ꓔꓴˍ ꓟ ꓐꓰ ꓡꓳꓹ ꓬꓰ ꓗꓪ ꓛꓲ ꓐꓯˍ ꓥꓳ꓿ ꓮꓽ ꓠꓱ ꓣꓳ ꓡꓲ ꓢꓴ ꓫꓵꓽ ꓤ ꓐꓴ ꓠꓬꓹ ꓗꓪ ꓠꓬ ꓦꓲ ꓕꓳꓽ ꓗꓪ ꓕꓳꓽ ꓞꓳ ꓧꓪ ꓠꓹ ꓟ ꓞꓳ ꓑ ꓤ ꓥ ꓟꓲ ꓮ ꓐꓲ ꓮꓸ ꓟꓲꓽ ꓐꓴ ꓠꓬ ꓞꓲ ꓟꓽ ꓐꓬ ꓠꓬ ꓞꓳ ꓟꓽ ꓧꓪ꓿ ꓬꓲ ꓘꓳꓽ 20 ꓘꓳꓽ ꓐꓰ 30 ꓘꓳꓽ ꓛꓲ ꓕꓯꓽ ꓢꓲ ꓡꓰ ꓞꓳ ꓧꓪ ꓚꓰꓼ ꓥ꓿ ꓬꓲ ꓡꓲꓽ ꓕꓱ ꓡꓱ ꓙꓳˍ ꓡꓳ꓿ ꓞꓳ ꓑ ꓤ ꓐꓴ ꓥ ꓟꓲ ꓬꓲ ꓐꓹ ꓐ ꓟꓹ ꓟ ꓐꓴ ꓡꓰ ꓖꓪ ꓙꓱˍ ꓟ ꓔꓯ ꓠꓸ ꓠꓸ ꓢꓲ ꓡꓰ ꓞꓳ ꓧꓪ ꓚꓰꓼ ꓥ꓿ ꓮꓸ ꓟꓲꓽ ꓐꓴ ꓥ ꓟꓲ ꓐꓹ ꓐ ꓟꓹ ꓟ ꓐꓴ ꓡꓰ ꓗꓹ ꓘꓶꓽ ꓒꓴ ꓖꓶ ꓡ ꓟ ꓔꓯ ꓛꓳ ꓢꓲ ꓦꓲ ꓢꓲ ꓒꓽ ꓣꓴ ꓚꓰꓼ ꓥ꓿ ꓚꓲ ꓛꓬ ꓠꓲꓹ ꓡꓶꓽ ꓡꓰ ꓟꓽ ꓛꓳ ꓟꓽ ꓬꓰ ꓚꓰꓼ ꓥ꓿ ꓖꓳ ꓡꓱ ꓠꓬꓲ ꓦꓲ ꓘꓴꓽ ꓗꓪ ꓫꓸ ꓪ ꓟꓬꓽ ꓓꓴ ꓫꓵꓽ ꓪꓴ ꓟꓽ ꓙꓳ ꓚꓰꓼ ꓥ꓿ ꓞꓳ ꓑ ꓤ ꓐꓴ ꓞꓳ ꓧꓪ ꓠꓹ ꓟ ꓗꓪ ꓒꓬꓱꓽ ꓐꓬꓽˍ ꓟ ꓔꓯ ꓡꓰ ꓟꓽ ꓠꓬꓲ ꓠꓹ꓿ ꓮꓸ ꓟꓲꓽ ꓐꓴ ꓬꓲ ꓬꓯꓼ ꓬꓲꓼ ꓬꓯꓼ ꓖꓪꓽ ꓓꓸ ꓖꓶ ꓙꓴꓽ ꓗꓪ ꓖꓪꓽ ꓓꓴ ꓬꓲꓹ ꓐꓱ ꓶꓼ ꓖꓪꓽ ꓮ ꓟꓬ ꓥꓳ ꓔ ꓟ ꓔꓯ ꓔꓱꓹ ꓕ ꓠꓬꓲ ꓢꓲ ꓟꓬꓽ ꓠꓬꓲ ꓠꓬ ꓞꓳ ꓧꓪ ꓚꓰꓼ ꓥ꓿ ꓮ ꓟꓶ ꓠꓬ ꓠꓬꓲꓽ ꓕꓱ ꓗꓪ ꓐꓯ ꓙꓰˍ ꓥꓳ꓿ ꓟꓶꓽ ꓓꓲꓽ ꓟ ꓡꓰ ꓟꓶꓽ ꓓꓲꓽ ꓠꓹ ꓟ ꓗꓪ ꓫꓸ ꓪ ꓢꓷꓸ ꓢꓴ ꓞꓳ ꓔꓯ ꓠꓬꓲꓽ ꓢ ꓣꓳ ꓝꓲ ꓩꓴ ꓢꓲ ꓟꓶꓽ ꓓꓲꓽ ꓙꓰ ꓝꓲˍ ꓡꓳ꓿ ꓢ ꓕꓱ ꓕꓲ ꓕꓱ ꓟꓶꓽ ꓓꓲꓽ ꓡꓯꓼ ꓫꓴ꓾ ꓟꓶꓽ ꓓꓲꓽ ꓡꓯꓼ ꓫꓴ ꓮ ꓪꓯꓼ ꓕꓲ ꓟ ꓫꓸ ꓤ ꓟꓶ ꓤ ꓢꓴ ꓠꓬ ꓕꓲ ꓐꓶꓽ ꓟꓲ ꓟꓯꓻ ꓚꓰꓼˍ ꓡꓳ꓿ ꓮ ꓪꓯꓼ ꓖꓳ ꓟ ꓔꓯ ꓬꓲ ꓢꓲꓽ ꓬꓲ ꓐꓵꓽ ꓟꓵ ꓗꓱꓸ ꓟꓽ ꓚꓰꓼ ꓣꓴ ꓟꓽ ꓚꓰꓼ ꓬꓲ ꓗꓳ ꓓꓱꓽ ꓗꓪ ꓓꓻ ꓝꓲˍ ꓡꓳ꓿ ꓤ ꓟꓶ ꓬꓲ ꓒꓽ ꓬꓲ ꓟ ꓐꓴ ꓦꓲ ꓗꓪ ꓛꓲ ꓬꓰ ꓠꓬ ꓠꓴ ꓤ ꓟꓶ ꓮꓸ ꓟꓲꓽ ꓔꓯ ꓠꓶꓽ ꓧꓪ ꓠꓲꓹ ꓫꓵ ꓠꓬꓲ ꓟꓶꓽ ꓓꓲꓽ ꓡ ꓡꓳ꓿ ꓠꓴ ꓮꓸ ꓟꓲꓽ ꓓꓳ ꓙꓰ ꓠꓹ ꓟ ꓗꓹ ꓘꓶꓽ ꓒꓴ ꓖꓶ ꓡꓯ ꓐꓰ ꓖꓪꓽ ꓙꓱˍ ꓡꓳ꓿ ꓖꓳ ꓟ ꓗꓸ ꓠꓯꓸ ꓤ ꓟꓶ ꓬꓲ ꓒꓽ ꓬꓲ ꓟ ꓐꓴ ꓡꓰ ꓗꓹ ꓘꓶꓽ ꓒꓴ ꓖꓶ ꓡ ꓠꓬ ꓠꓹ ꓐ ꓡꓲ ꓕꓱ ꓙꓶꓽ ꓚꓱ ꓠꓬꓲ ꓟ ꓤ ꓟꓶ ꓬꓲ ꓒꓽ ꓬꓲ ꓟ ꓐꓴ ꓬꓲ ꓪꓽ ꓮꓸ ꓟꓲꓽ ꓔꓯ ꓓꓳ ꓙꓰ ꓠꓲꓹ ꓒꓴ ꓙꓰ ꓝꓲ ꓠꓲꓹ ꓫꓵˍ ꓠꓬ ꓬꓲ ꓪꓽ ꓚꓲ ꓛꓬ ꓮ ꓪꓯꓼ ꓜꓽ ꓜꓽ ꓕꓲ ꓟ ꓧꓪ ꓢꓲ ꓓꓽ ꓫꓵꓸ ꓒ ꓡꓰ ꓶꓼ ꓥꓳꓽ ꓙꓱꓽ ꓝꓲ ꓢꓲ ꓮ ꓪꓯꓼ ꓖꓳ ꓟ ꓔꓯ ꓢꓯꓸ ꓢꓯꓸ ꓬꓲ ꓪꓴꓻ ꓒꓲꓼ ꓢꓲ ꓙꓶꓽ ꓚꓱ ꓔꓯ ꓠꓬꓲꓸ ꓠꓹ ꓡꓳ꓿ ꓙꓶꓽ ꓚꓱ ꓔꓯ ꓢꓲ ꓡꓲꓽ ꓟꓽ ꓠꓲꓸ ꓬꓲ ꓐꓽ ꓟꓽ ꓙꓳˍ ꓠꓬ ꓟꓶꓽ ꓩꓴ ꓤ ꓘꓶꓽ ꓒꓴˍ ꓡꓳ꓿ ꓙꓶꓽ ꓚꓱ ꓟꓽ ꓙꓲ ꓢꓲ ꓡꓲꓽ ꓠꓲꓸ ꓥ ꓠꓬ ꓬꓲ ꓠꓻ ꓓꓴ ꓙꓳ ꓠꓬ ꓙꓶꓽ ꓚꓱ ꓟꓽ ꓙꓲ ꓐꓯ ꓢꓲ ꓢꓲ ꓟꓶꓽ ꓟꓽ ꓖꓳꓽ ꓚꓰ꓿ ꓮ ꓟꓶ ꓡꓲ-ꓢꓴ ꓤ ꓟꓶ ꓚꓱꓹ ꓟ ꓡꓲꓽ ꓒꓰꓼ 5 ꓕꓱ ꓗꓪ ꓐꓯ ꓙꓰˍ ꓥꓳ꓿ ꓟꓲꓽ ꓟꓲꓽ ꓟꓽ ꓙꓶꓽ ꓚꓱ ꓙꓵꓻ ꓠꓬ ꓮꓸ ꓐꓲ ꓮꓸ ꓟꓲꓽ ꓐꓴ ꓠꓬꓲꓽ ꓫꓵꓸ ꓔꓯ ꓟꓲ ꓬꓲ ꓫꓵꓼ ꓕꓲ ꓟꓲ ꓟꓲ ꓖꓶ ꓚꓰꓼ ꓥ ꓔꓯ ꓥꓳꓽ ꓐꓯ ꓠꓬ ꓞꓳ ꓑꓸ ꓤ ꓔꓯ ꓧꓶꓹ ꓝꓲ ꓒ꓾ ꓮꓸ ꓟꓲꓽ ꓔꓯ ꓠꓬ ꓧꓶꓹ ꓝꓲ ꓟ ꓕꓱ ꓡꓱ ꓟꓲ ꓖꓶ ꓚꓰꓼ ꓥ꓿ ꓗꓸ ꓠꓯ ꓮꓸ ꓟꓲꓽ ꓬꓲ ꓒ ꓬꓲ ꓟ ꓐꓴ ꓡꓰ ꓟꓯꓸ ꓡꓯꓸ ꓒ ꓬꓲ ꓒ ꓬꓲ ꓟ ꓐꓴ ꓔꓯ ꓟꓲ ꓟꓲ ꓙꓵꓻ ꓐꓯ ꓢꓲ ꓕꓲ ꓦꓯꓼ ꓑꓯꓼ ꓬꓰ ꓖꓴ ꓚꓰꓼ ꓥ꓿ ꓕꓱ ꓟ ꓠꓬ ꓟꓲ ꓟꓲ ꓙꓵꓻ ꓐꓯˍ ꓟ ꓥꓳ꓿ 6 ꓕꓱ 1 ꓕꓱ ꓗꓪ ꓐꓯ ꓝꓸ ꓙꓰˍ ꓥꓳ꓿ ꓟꓶꓽ ꓒꓵꓽ ꓚꓱꓹ ꓙꓶꓽ ꓚꓱ ꓙꓵꓻ ꓢꓲ ꓟꓶꓽ ꓖꓴꓽ ꓠ ꓗꓷ ꓡꓰ ꓠꓬ ꓮꓸ ꓟꓲꓽ ꓬꓲ ꓒ ꓐꓴ ꓡꓰ ꓟꓶꓽ ꓒꓵꓽ ꓝꓰꓹ ꓡ ꓡꓳ꓿ ꓟꓶꓽ ꓒꓵꓽ ꓠꓬ ꓠꓬꓹ ꓙꓰ ꓢꓴ ꓠꓬ 10 ꓘꓹ ꓥ ꓠꓬ 15 ꓘꓹ ꓜꓽ ꓢꓴ ꓙꓳ ꓥ꓿ ꓫꓸ ꓢꓴ ꓠꓬ 6 ꓘꓹ 8 ꓘꓹ ꓜꓽ ꓢꓴ ꓙꓳˍ ꓡꓳ꓿ ꓟꓶꓽ ꓒꓵꓽ ꓔꓯ ꓠꓬꓲꓽ ꓜꓲꓽ ꓘꓹ ꓚꓬ ꓐꓰ ꓟꓲ ꓢꓲ ꓜꓽˍ ꓡꓳ꓿ ꓠꓬꓲꓽ ꓜꓲꓽ ꓐꓯˍ ꓟ ꓠꓬ ꓮꓸ ꓠꓬꓲꓽ ꓬꓲ ꓘꓹ ꓔꓯ ꓐꓯˍ ꓟ ꓥꓳ꓿ ꓘꓹ ꓚꓬ ꓐꓯˍ ꓟ ꓠꓬ ꓔꓯ ꓥꓳꓽ ꓧꓶ ꓛꓲ ꓕꓲ ꓚꓳ ꓮꓸ ꓡꓴꓽ ꓕꓲ ꓒꓯꓼ ꓕꓲ ꓘꓹ ꓢꓪꓽ ꓚꓰꓼ ꓥ꓿ 10 ꓘꓹ ꓜꓽ ꓢꓴ ꓠꓬ ꓠꓬꓲꓽ ꓜꓲꓽ 6 ꓘꓹ ꓘꓹ ꓚꓬ 4 ꓘꓹ꓾ 6 ꓘꓹ ꓜꓽ ꓢꓴ ꓠꓬ ꓠꓬꓲꓽ ꓜꓲꓽ 4 ꓘꓹ ꓘꓹ ꓚꓬ 2 ꓘꓹ꓿ ꓟꓶꓽ ꓒꓵꓽ ꓐꓷˍ ꓟ ꓗꓪ ꓮꓸ ꓠꓬꓲꓽ ꓬꓲ ꓟ ꓔꓲ ꓥ ꓠꓬ ꓬꓲ ꓪꓴꓸ ꓓꓵ ꓐꓱ ꓶ ꓒꓵꓽ ꓥ ꓠꓬ ꓒꓴ ꓮꓸ ꓔꓲꓸ ꓖꓳꓽ ꓔ ꓢꓲ 2 ꓘꓹ ꓢꓪꓽ ꓡꓯꓽ ꓘꓳ ꓚꓰꓼ ꓥ꓿ ꓜꓻ ꓔ ꓜꓽ ꓟ ꓜꓻ ꓔ ꓠꓬ ꓜꓽ ꓟꓶꓽ ꓬꓲ ꓒ ꓬꓲ ꓟ ꓮ ꓑ ꓮꓸ ꓬꓽ ꓬꓲ ꓒ ꓟꓳ ꓬꓲ ꓮ ꓪꓵ ꓐꓴ ꓜꓽ ꓚꓰꓼ ꓢꓲ ꓬꓲ ꓒ ꓬꓲ ꓟ ꓜꓻ ꓔ ꓬꓲ ꓑ ꓬꓲ ꓬꓽ ꓜꓻ ꓔ ꓠꓬ ꓡꓽ ꓟꓽ ꓚꓰꓼ꓿ ꓠꓱꓸ ꓐꓯꓼ ꓢꓴ ꓠꓬ ꓕꓲ ꓐꓶꓽ ꓡꓽ ꓖꓴꓽ ꓚꓰꓼ ꓥ꓿ ꓮ ꓟꓶ 8 ꓕꓱ ꓗꓪ ꓐꓯ ꓝꓸ ꓙꓰˍ ꓥꓳ꓿ ꓬꓲ ꓫꓳ ꓦꓬꓼ ꓠꓬꓲ ꓖꓪꓽ ꓙꓱˍ ꓟ ꓟꓶꓽ ꓒꓵꓽ ꓔꓯ ꓟꓳꓸ ꓖꓪ ꓙꓱ ꓧꓳꓹ ꓡꓰ ꓠꓬ ꓬꓲ ꓫꓳ ꓑꓯꓼ ꓦꓬꓼ ꓠꓬꓲ ꓔꓯ ꓥ ꓟꓲ ꓖꓪ ꓙꓱ ꓡꓯꓽ ꓘꓳˍ ꓡꓳ꓿ 9 ꓕꓱ ꓗꓪ ꓐꓯ ꓝꓸ ꓙꓰˍ ꓥꓳ꓿ ꓬꓲ ꓫꓳ ꓑꓯꓼ ꓐꓱ ꓶ ꓙꓽ ꓖꓶˍ ꓟ ꓟꓯꓸ ꓡꓯꓸ ꓒ ꓬꓲ ꓟ ꓬꓲ ꓟ ꓐꓴ ꓠꓬ ꓬꓲ ꓫꓳ ꓑꓯꓼ ꓕꓲ ꓑꓯꓼ ꓡꓱꓸꓼ ꓗꓪ ꓜꓽ ꓠꓹ ꓓꓳ ꓠꓹ ꓟ ꓙꓽ ꓖꓶ ꓛꓲˍ ꓡꓳ꓿ ꓑꓯꓼ ꓐꓱ ꓶ ꓙꓽ ꓖꓶˍ ꓟ ꓗꓪ ꓜꓻ ꓒꓴ 50 ꓐꓳ ꓛꓲ ꓠꓸ ꓒꓵꓽ ꓔꓲꓸ ꓓꓴ ꓜꓻ ꓒꓴ 30 ꓐꓳ ꓛꓲ ꓝꓮꓲ ꓠꓬ ꓕꓳꓹ ꓕꓳꓹ ꓧꓪꓽ ꓐꓱ ꓶ ꓮꓸ ꓠꓬꓲꓽ ꓠꓬꓲꓽ ꓘꓹ ꓮꓸ ꓪꓯꓼ ꓢ ꓡꓲ ꓟ ꓙꓽ ꓖꓶˍ ꓡꓳ꓿ ꓝꓮꓲ ꓠꓬ ꓙꓲꓻ ꓒꓶꓽ ꓠꓷꓹ ꓙꓵ 30 ꓪꓴ ꓡꓲꓽ ꓚꓵ ꓠꓬ 200 ꓪꓰꓸ ꓗ 300 ꓪꓰꓸ ꓗ ꓕꓱ ꓡꓱ ꓙꓽ ꓖꓶˍ ꓡꓳ꓿ ꓡꓽ ꓞꓳ ꓟꓬꓽ ꓠꓬ ꓕꓱ ꓟ ꓓꓯꓽ ꓢꓲ ꓥ ꓟꓲ ꓖꓴ ꓖꓳ ꓡꓱ ꓗꓴˍ ꓡꓳ꓿ ꓚꓲ ꓔ ꓓꓴ ꓕꓲ ꓘꓶꓽ ꓐꓯˍ ꓥꓳ꓿ ꓘꓹ ꓬꓲ ꓘꓴꓽ ꓗꓪ ꓕꓱ ꓡꓱ ꓤ ꓟꓶ ꓚꓱꓹ ꓑꓯꓼ ꓦꓲ ꓓꓵꓽ ꓑꓯꓼ ꓦꓲ ꓫꓬꓹ ꓓꓴ ꓙꓳˍ ꓠꓬ ꓕꓲ ꓦꓲ ꓡꓰ ꓕꓲ ꓦꓲ ꓗꓪ ꓚꓳ ꓙꓲꓻ ꓒꓶꓽ ꓕꓲ ꓪꓴꓻ ꓐꓰ ꓤ ꓒꓴ ꓐ ꓡ ꓟ ꓗꓪ ꓬꓰ ꓙ ꓔꓳꓹ ꓙ ꓡꓯꓽ ꓘꓳˍ ꓟ ꓬꓲ ꓫꓱꓹ ꓠꓬ ꓣꓳ ꓡꓲ ꓢꓴ ꓫꓵꓽ ꓤ ꓐꓴ ꓠꓯꓸꓼ ꓗꓪ ꓙꓳˍ ꓡꓳ꓿ ꓝꓮꓲ ꓡꓲ ꓛꓲ ꓧꓪꓽ ꓢꓰꓼ ꓟꓶ ꓥ ꓟꓲ ꓕꓲ ꓦꓲ ꓕꓲ ꓟꓯꓼ ꓜꓶꓽ ꓑꓶ ꓖꓶ ꓡꓯꓽ ꓘꓳ ꓟꓽ ꓫꓱꓹ ꓡꓲ ꓢꓴ ꓫꓵꓽ ꓤ ꓐꓴ ꓠꓯꓸꓼ ꓗꓪ ꓙꓳˍ ꓡꓳ꓿ ꓕꓱ ꓟ ꓠꓬ ꓮꓽ ꓘꓶꓸ ꓡꓳꓸ ꓐꓯˍ ꓟ ꓫꓱꓹ ꓕꓲ ꓟ ꓡꓲꓽ ꓕꓲ ꓟ ꓥ ꓡꓳ ꓐꓰ ꓡꓳꓸ ꓟꓳˍ ꓡꓳ꓿ ꓮ ꓟꓶ ꓢꓲ ꓕꓱ ꓗꓪ ꓥꓪ ꓐꓯ ꓙꓰˍ ꓥꓳ꓿ ꓠꓶꓽ ꓘꓴ ꓟ ꓬꓰ-ꓫꓴ ꓑꓯꓼ ꓐꓱ ꓶ ꓙꓽ ꓖꓶ ꓙꓲꓽ ꓙꓳˍ ꓟ ꓮꓽ ꓙꓵ ꓙꓽ ꓖꓶ ꓓꓳ ꓡꓰˍ ꓠꓬ ꓟꓶꓽ ꓓꓰꓽ ꓒ ꓐꓴ ꓐꓰ ꓫꓸ ꓪ ꓢꓷꓸ ꓢꓴ ꓞꓳ ꓔꓲ ꓝꓮꓲ ꓟꓴꓽ ꓖꓪꓽ ꓐꓱ ꓒ ꓐꓴ ꓠꓶꓽ ꓢꓴ ꓡꓯꓹ ꓐꓰ ꓫꓸ ꓪ ꓜꓳꓻ ꓬꓯꓼˍ ꓡꓳ꓿ ꓟꓯꓸ ꓡꓯꓸ ꓟ ꓬꓲ ꓑꓽ ꓬꓲ ꓟ ꓐꓴ ꓦꓲ ꓗꓪ ꓖꓳ ꓕꓲ ꓦꓯꓼ ꓗꓪ ꓠꓬ ꓟꓴꓽ ꓖꓪꓽ ꓐꓱ ꓢꓴ ꓮꓳꓸ ꓬꓲꓼ ꓬꓲꓼ ꓢꓴ ꓛꓬꓸ ꓥꓳꓽ ꓛꓬꓸ ꓢꓴ ꓕꓲ ꓦꓯꓼ ꓗꓹ ꓛꓲ ꓗꓹ ꓟ ꓡꓲꓽ ꓙꓳ ꓚꓰꓼ ꓥ꓿ ꓮ ꓟꓶ ꓞꓲ ꓕꓲ ꓕꓱ ꓗꓪ ꓐꓯ ꓝꓸ ꓬꓰˍ ꓥꓳ꓿ ꓠꓶꓽ ꓢꓱꓽ ꓙꓰˍ ꓟ ꓠꓶꓽ ꓘꓴ ꓒ ꓐꓴ ꓛꓲ ꓡ ꓗꓸ ꓠꓯ ꓟꓯꓸ ꓡꓯꓸ ꓟ ꓬꓲ ꓒ ꓬꓲ ꓟ ꓐꓴ ꓠꓬ ꓫꓵꓽ ꓤ ꓪꓳꓽ ꓤ ꓘꓹ ꓖꓴꓽ ꓘꓹ ꓓꓴ ꓗꓳ ꓐꓽ ꓔ ꓐꓽ ꓗꓪ ꓔꓬ ꓢꓴ ꓮꓽ ꓙꓵ ꓔꓯ ꓬꓰ-ꓫꓴ ꓑꓯꓼ ꓗꓪ ꓙꓰ ꓠꓹ ꓟ ꓪꓽ ꓪꓴꓸ ꓚꓰꓼ ꓥ꓿ ꓕꓱ ꓡꓱ ꓙꓲˍ ꓟ ꓬꓲ ꓫꓱꓹ ꓠꓬ ꓡꓲ ꓢꓴ ꓫꓵꓽ ꓐꓴ ꓗꓳ ꓡꓳ ꓗꓪ ꓠꓬꓲꓸ ꓠꓬꓲ ꓗꓪ ꓛꓲ ꓣꓱꓽˍ ꓟ ꓥꓳ꓿ ꓝꓮꓲ ꓬꓰ-ꓫꓴ ꓑꓯꓼ ꓗꓪ ꓙꓰ ꓢꓴ ꓮꓽ ꓙꓵ ꓠꓬ ꓠꓴ ꓘꓴꓽ ꓕꓲ ꓒꓯꓼ ꓬꓰ ꓙꓬ ꓗꓷ ꓕꓳꓽ ꓮꓽ ꓗꓲꓽ ꓡꓲ ꓕꓲ ꓟ ꓟꓯꓻ ꓠ ꓔ ꓡꓳ꓿ ꓮ ꓡꓳ ꓐꓯ ꓠꓬ ꓜꓽ ꓜꓰꓻ ꓓꓳ ꓜꓰꓻ ꓗꓷ ꓧꓳꓽ ꓔ ꓓꓴ ꓥ ꓡꓳ꓿ ꓮꓽ ꓠꓱ ꓕꓲ ꓞꓲꓼ ꓗꓪ ꓮ ꓟꓶ ꓟ ꓦꓬꓼ ꓠꓬꓲ ꓡꓰ ꓬꓰ ꓙꓬ ꓗꓷ ꓓꓴ ꓬꓲ ꓫꓵꓽ ꓬꓲ ꓙꓵꓽ ꓟꓽ ꓙꓳ ꓠꓬꓲ ꓪꓸ ꓚꓴ ꓗꓪ ꓐꓰ ꓫꓬꓹ ꓔ ꓟ ꓬꓰ ꓙꓬ ꓗꓷ ꓕꓳꓽ ꓔꓯ ꓮꓽ ꓗꓲꓽ ꓡꓲ ꓐꓯˍ ꓡꓳ꓿ ꓮ ꓟꓶ ꓔꓲꓽ ꓞꓲ ꓠꓬꓲꓽ ꓕꓱ ꓗꓪ ꓥꓪ ꓐꓯ ꓙꓰˍ ꓥꓳ꓿ ꓠꓶꓽ ꓢꓱꓽ ꓡꓯꓼ ꓫꓴ ꓠꓶꓽ ꓢꓱꓽ ꓙꓰˍ ꓟ ꓦꓬꓼ ꓠꓬꓲ ꓗꓪ ꓟꓯꓸ ꓡꓯꓸ ꓟ ꓐꓴ ꓡꓰ ꓠꓶꓽ ꓢꓱꓽ ꓡꓯꓼ ꓫꓴ ꓮ ꓪꓯꓼ ꓕꓲ ꓟꓽ ꓥ ꓠꓬ ꓕꓲ ꓐꓶꓽ ꓟꓯꓻ ꓚꓰꓼ ꓥ꓿ ꓠꓶꓽ ꓢꓱꓽ ꓡꓯꓼ ꓫꓴ ꓟꓯꓻ ꓒ ꓠꓬ ꓢꓯꓼ ꓙꓳ ꓒ ꓙꓲ ꓒꓶꓽ ꓮꓽ ꓟꓬꓹ ꓓꓳ ꓐ ꓡ ꓢꓴ ꓢꓲ ꓠꓲ ꓠꓶꓽ ꓢꓱꓽ ꓡꓯꓼ ꓫꓴ ꓟꓯꓻ ꓙꓰˍ ꓡꓳ꓿ ꓮ ꓡꓳ ꓐꓯ ꓠꓬ ꓟꓯꓸ ꓡꓯꓸ ꓒ ꓦꓲ ꓗꓪ ꓛꓲ ꓠꓬ ꓠꓶꓽ ꓢꓱꓽ ꓡꓯꓼ ꓫꓴ ꓟꓯꓻ ꓒ ꓔꓯ ꓦꓲ ꓖꓳ ꓖꓳ ꓬꓲ ꓫꓳꓸ ꓫꓳꓽ ꓕꓲ ꓗꓳꓹ ꓗꓪ ꓧꓳꓽ ꓓꓵꓽ ꓙꓰ ꓢꓲ ꓙꓲ ꓒꓶꓽ ꓕꓲ ꓓꓳꓸ ꓬꓲ ꓕꓲ ꓪꓽ ꓡꓰ ꓓꓳ ꓝꓲˍ ꓡꓳ꓿ ꓠꓱꓸ ꓐꓯꓼ ꓢꓴ ꓓꓳ ꓙ ꓟꓽ ꓓ꓿ ꓖꓳ ꓡꓱ ꓠꓬꓲ ꓬꓲ ꓔꓯ ꓠꓬ ꓗꓹ ꓘꓶꓽ ꓝꓲꓸ ꓡꓴꓽ ꓢꓲ ꓓꓳ ꓝꓲˍ ꓡꓳ ꓐꓯˍ ꓡꓳ꓿ ꓕꓲ ꓐꓱ ꓠꓬ ꓙꓲ ꓒꓶꓽ ꓖꓳ ꓕꓲ ꓓꓳꓸ ꓟ ꓟꓲ ꓬꓲꓼ ꓡꓰ ꓢꓲ ꓢ ꓘꓪ ꓕꓯ ꓗꓹ ꓠꓬ ꓠꓬꓲˍ ꓟꓽ ꓪ ꓗꓷ ꓡꓰ ꓗꓴˍ ꓡꓳ꓿ ꓕꓱ ꓕꓲ ꓑ ꓗꓪ ꓠꓬ ꓟꓴꓽ ꓗꓪ ꓡꓰ ꓫꓴ ꓒꓴ ꓖꓶ ꓓꓴ ꓬꓲ ꓙꓵ ꓥ ꓡꓳ꓿ RVA ꓡꓲ ꓢꓴ ꓢꓰ ꓔꓯ ꓠ ꓡꓳꓸ ꓢꓰ ꓖꓶ ꓔꓬ ꓢꓴ ꓕꓲ ꓟꓴ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓟꓴꓽ ꓗꓪ ꓐꓳ ꓒ ꓓꓽ ꓐꓰ ꓟꓴꓽ ꓗꓪ ꓗꓪ ꓒ ꓓꓽ ꓮꓸ ꓞꓲ ꓡꓰ ꓗꓪ ꓔ ꓟ ꓪꓽ ꓘꓴ ꓐꓯˍ ꓟ ꓟꓴꓽ ꓗꓪ ꓡꓰ ꓫꓴ ꓔꓯ RVA ꓡꓲ ꓢꓴ ꓢꓰ ꓔꓯ ꓠ ꓡꓳꓸ ꓢꓰ ꓖꓶ ꓔꓬ ꓢꓴ ꓕꓲ ꓟꓴ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓐꓱ ꓒꓴ ꓖꓶ ꓩꓴ ꓡ ꓥꓳ꓿ ꓠ ꓡꓳꓸ ꓢꓲ ꓢꓯꓼ ꓪꓽ ꓣꓱꓽ ꓓꓴ ꓬꓲ ꓡꓯ ꓮꓽ ꓙꓵ ꓢꓴ ꓧꓪ ꓧꓪ ꓔꓬ꓿ ꓢꓲ ꓒꓽ ꓐꓱ ꓶ ꓔꓲ ꓖꓶ ꓠꓹ ꓟ ꓪꓽ ꓘꓴ ꓦꓲ ꓘꓴ ꓐꓱ ꓶ ꓔꓬ ꓢ ꓠꓹ ꓟ ꓪꓽ ꓘꓴ ꓠꓲꓹ ꓟ ꓫꓸ ꓓꓴ ꓙꓪ ꓕꓯ ꓥ ꓟꓲ ꓪꓽ ꓘꓴ ꓤ ꓠꓬꓲ ꓡ ꓓꓴ ꓙꓪ ꓕꓯ ꓥ ꓟꓲ ꓪꓽ ꓘꓴ ꓪꓽ ꓘꓴˍ ꓟ ꓠꓬ ꓣꓳ ꓶ ꓥ ꓡꓳ꓿ ꓖꓶ ꓓꓻ ꓢꓴ ꓠꓬ ꓪꓴ-ꓢ ꓥ ꓡꓳ꓿ ꓪꓽ ꓘꓴˍ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓯꓹ ꓡꓳ꓿ ꓮ ꓐꓲ ꓮ ꓟꓲ ꓐꓱ ꓶ ꓥ ꓟꓲ ꓪꓽ ꓘꓴ꓾ ꓐꓹ ꓐ ꓟ ꓟ ꓐꓱ ꓶ ꓥ ꓟꓲ ꓪꓽ ꓘꓴ꓾ ꓠꓲꓹ ꓠꓴ ꓔꓬ ꓢꓴ ꓐꓱ ꓶ ꓥ ꓟꓲ ꓪꓽ ꓘꓴ꓾ ꓠꓲꓹ ꓜꓳ ꓔꓬ ꓢꓴ ꓐꓱ ꓶ ꓥ ꓟꓲ ꓪꓽ ꓘꓴ꓾ ꓪꓽ ꓘꓴ ꓟ ꓠꓬ ꓣꓳ ꓶ ꓥ ꓡꓳ꓿ ꓖꓶ ꓓꓻ ꓢꓴ ꓠꓬ ꓘꓴ꓿